ꓠꓬꓲ ꓠꓹ ꓟ ꓬꓲꓼ ꓤ ꓠꓬꓲ ꓤ ꓐꓴꓳ꓾ ꓠꓬꓲꓸ ꓠꓬꓲ ꓢꓲꓽ ꓫꓬ ꓕꓳ ꓶ ꓪꓴ-ꓢ ꓶꓻ ꓓꓵꓽ ꓫꓱꓹ ꓓꓴ ꓕꓳ ꓶ ꓗꓪ ꓣꓳ ꓮꓸ ꓫꓵ ꓐ ꓙꓽ ꓐꓯ ꓠꓬ ꓢꓲ ꓒꓽ ꓬꓰ-ꓢꓴ ꓐꓰ ꓢꓲ ꓒꓽ ꓬꓰ-ꓢꓴ ꓬꓲ ꓝꓲ ꓓꓴ 12 ꓣꓳ ꓟ ꓡꓲ ꓜꓲꓽ ꓢꓲ ꓠꓬꓲ ꓙꓬ ꓕꓯ ꓢꓲ ꓒꓽ ꓬꓰ-ꓢꓴ ꓠꓬ ꓡꓲ ꓕꓲ ꓢꓲ ꓗꓪ ꓬꓲꓼ ꓟꓶ ꓔꓬ ꓡꓳ꓿ ꓬꓲ ꓝꓲ ꓓꓴ ꓐꓴ 12 ꓣꓳ ꓟ ꓠꓬ ꓟꓲꓽ ꓦꓲ ꓕꓳ ꓥꓳꓽ ꓓꓽ ꓟ ꓙꓱꓼ ꓡ ꓕꓯ ꓜꓳꓽ ꓛꓱꓽ ꓠꓬꓲ ꓢꓲ ꓒꓽ ꓬꓰ-ꓢꓴ ꓬꓲꓼ ꓟꓶ ꓔꓬ ꓟ ꓔꓯ ꓘꓴꓻ ꓡꓱˍ ꓟ ꓔꓯ ꓣꓳ ꓐ ꓙꓽ ꓡꓳ꓿ ꓟꓸ ꓟꓲ ꓕꓱ ꓟ ꓗꓪ ꓐꓰ ꓣꓳ ꓔꓯ ꓮꓸ ꓫꓵ ꓟꓸ ꓖꓶ ꓡ ꓔꓬ꓾ ꓮꓸ ꓫꓵ ꓑꓱꓹ ꓖꓶ ꓡ ꓔꓬ ꓐꓯˍ ꓟ ꓠꓬ ꓡꓲ ꓜꓲꓽ ꓢꓲ ꓠꓬꓲ ꓙꓲˍ ꓟ ꓔꓯ ꓫꓱꓸˍ ꓟ ꓣꓳ ꓟꓲ ꓠꓯ ꓞꓳ ꓤ ꓤꓲ ꓗꓪ ꓥ ꓟꓲ꓾ ꓣꓳ ꓚꓲ ꓛꓬ ꓤꓲ ꓗꓪ ꓥ ꓟꓲ꓾ ꓢꓲ ꓒꓽ ꓬꓰ-ꓢꓴ ꓠꓬ ꓣꓳ ꓡꓲ ꓘꓴꓽ ꓗꓪ ꓜꓲꓽ ꓔ ꓢꓲ ꓣꓳ ꓐꓰ ꓕꓲ ꓡꓰ ꓔꓬ ꓡꓳ ꓐꓯˍ ꓟ ꓣꓳ ꓔꓯ ꓟꓸ ꓖꓶ ꓡ ꓔꓬ ꓡꓳ꓿ ꓕꓲ ꓗꓹ ꓕꓲ ꓧꓪ ꓠꓬ ꓣꓳ ꓠꓲꓹ ꓟ ꓢꓸ ꓓꓴ ꓠꓲꓹ ꓟ ꓐꓶꓽ ꓓꓴ ꓔꓷꓹ ꓣꓳ ꓡ ꓕꓯ ꓪꓴ-ꓢ ꓟꓽ ꓔꓬ ꓒꓰꓹ꓾ ꓪꓴ-ꓢ ꓟꓽ ꓙꓳ ꓒꓰꓹ ꓐꓰ ꓣꓳ ꓓꓵꓽ ꓙꓽ ꓟꓬꓽ ꓓꓵꓽ ꓙꓽ ꓮ ꓡꓲ ꓗꓪ ꓡꓳ꓿ ꓠꓬꓲꓸ ꓠꓬꓲ ꓟꓸ ꓟꓲ ꓐꓶꓽ ꓗꓪ ꓝꓲ ꓓꓴ 12 ꓣꓳ ꓟ ꓠꓬ ꓢꓲ ꓒꓽ ꓬꓰ-ꓢꓴ ꓬꓲ ꓪꓽ ꓐꓰ ꓕꓲ ꓡꓰ ꓔꓬ ꓥ ꓟꓲ ꓟꓲꓽ ꓦꓲ ꓕꓳ ꓥꓳꓽ ꓙꓱꓼ ꓡ ꓕꓯ ꓬꓲ ꓪꓽ ꓠꓬ ꓜꓳꓽ ꓛꓱꓽ ꓠꓬꓲ ꓓꓵꓽ ꓙꓽ ꓟꓬꓽ ꓠꓬꓲ ꓗꓷ ꓡꓰˍ ꓡꓳ꓿ ꓣꓳ ꓤꓲ ꓗꓪ ꓥ ꓟꓲ ꓠꓲꓹ ꓢꓸ ꓟꓬ ꓢꓸ ꓓꓴ ꓔꓳꓹ ꓜꓳꓽ ꓡ ꓕꓯ ꓓꓵꓽ ꓙꓽ ꓟꓬꓽ ꓓꓴ ꓟꓽ ꓗꓷ ꓡꓰ ꓡꓰ ꓐꓰ ꓢꓲ ꓒꓽ ꓬꓰ-ꓢꓴ ꓠꓬ ꓣꓳ ꓐꓰ ꓕꓲ ꓡꓰ ꓔꓬ ꓡꓳ ꓐꓯˍ ꓟ ꓓꓵꓽ ꓙꓽ ꓠ ꓗꓹ ꓡꓳ꓿ ꓢꓲ ꓒꓽ ꓬꓰ-ꓢꓴ ꓣꓳ ꓐꓰ ꓕꓲ ꓡꓰ ꓔꓬ ꓐꓬ ꓕꓯ ꓠꓽ ꓣꓳ ꓡꓲ ꓔꓯ ꓫꓵˍ ꓟ ꓣꓳ ꓤꓲ ꓠꓬ ꓮ ꓕꓯˍ ꓟꓲ ꓟꓽ ꓐꓬ ꓡꓰ꓾ ꓮ ꓕꓯˍ ꓟꓲ ꓟꓽ ꓡꓱꓸ ꓙꓰ ꓟꓽ ꓛꓵꓽ ꓡꓰ ꓙꓰ ꓐꓰ ꓣꓳ ꓢꓷꓸ ꓔ ꓠ ꓗꓹ ꓡꓳ꓿ ꓣꓳ ꓙꓵꓻ ꓔ ꓠ ꓗꓹ ꓡꓳ꓿ ꓤ ꓠꓱ ꓤ ꓔꓯ ꓙ ꓖꓴ ꓫꓱꓽ ꓡꓲ ꓕꓯ ꓬꓲ ꓐꓽ ꓐ ꓠꓬ ꓤ ꓠꓱ ꓤ ꓒ ꓕꓲ ꓗꓪ ꓔꓬ ꓢꓲ ꓠꓬꓲ ꓡꓽ ꓒꓯꓹ ꓟꓽ ꓪꓳ ꓪꓳ ꓟꓽ ꓫꓱ ꓫꓱ ꓐꓰ ꓙ ꓖꓴ ꓫꓱꓽ ꓝꓲˍ ꓡꓳ꓿ ꓕꓱ ꓟ ꓠꓬ ꓬꓲ ꓤ ꓔꓯ ꓟꓽ ꓠꓲꓹ ꓠꓵ ꓟ ꓟꓽ ꓥ ꓥ ꓐꓰ ꓬꓲ ꓤ ꓔꓯ ꓙ ꓖꓴ ꓫꓱꓽ ꓗꓳꓸ ꓡ ꓝꓲ ꓠꓲꓹ ꓫꓵˍ ꓟ ꓑꓶꓸ ꓓꓴ ꓬꓲ ꓤ ꓒ ꓕꓲ ꓗꓪ ꓔꓬ ꓢꓲ ꓬꓲ ꓤ ꓔꓯ ꓙ ꓖꓴ ꓫꓱꓽ ꓡꓲ ꓝꓲˍ ꓟ ꓐꓹ ꓐ ꓔꓯ ꓫꓱꓸ ꓡꓳ꓿ ꓕꓲ ꓗꓹ ꓕꓲ ꓧꓪ ꓠꓲꓹ ꓟ ꓢꓸ ꓓꓴ ꓔꓳꓹ ꓜꓳꓽˍ ꓟ ꓠꓬ ꓪꓴ-ꓢ ꓣꓳ ꓔꓯ ꓟꓽ ꓠꓲꓹ ꓠꓵ ꓟꓽ ꓧꓶꓽ ꓟ ꓟꓽ ꓥ ꓥ ꓐꓰ ꓪꓴ-ꓢ ꓠꓬ ꓣꓳ ꓔꓯ ꓠꓲꓹ ꓠꓵ ꓢꓲ ꓠꓬꓲ ꓠꓲꓹ ꓢꓸ ꓟꓬ ꓢꓸ ꓓꓴ ꓔꓯ ꓬꓲ ꓐꓰ ꓕꓲ ꓡꓰ ꓐꓰ ꓘꓳ ꓗꓳꓸ ꓬꓲ ꓐ ꓡ ꓠꓹ ꓟ ꓠꓲꓹ ꓢꓸ ꓟꓬ ꓢꓸ ꓟ ꓔꓯ ꓬꓲ ꓔꓯ ꓡꓽ ꓙꓱ ꓗꓷ ꓠꓹ ꓟ ꓠꓲꓹ ꓢꓸ ꓟꓬ ꓢꓸ ꓓꓴ ꓠꓲꓹ ꓟ ꓐꓶꓽ ꓡꓶ ꓓꓴ ꓮꓽ ꓙꓵ ꓔꓯ ꓬꓲ ꓐꓰ ꓕꓲ ꓡꓰ ꓢꓸ ꓙꓱ ꓐ ꓡ ꓠꓹ ꓟ ꓬꓲ ꓔꓯ ꓡꓽ ꓙꓱ ꓐ ꓡ ꓠꓹ ꓟ ꓣꓳ ꓔꓯ ꓟꓸ ꓖꓶ ꓑꓱ ꓖꓶ ꓡ ꓔꓬ ꓟ ꓥ ꓡꓳ꓿ ꓕꓲ ꓗꓹ ꓕꓲ ꓧꓪ ꓣꓳ ꓪꓽ ꓘꓴ ꓓꓲꓽ ꓘꓶꓽ ꓔꓯ ꓪꓴ-ꓢ ꓟꓽ ꓠ ꓠꓹ ꓡꓳꓸ ꓟ ꓡꓰ ꓐꓰ ꓣꓳ ꓠꓲꓹ ꓟ ꓠꓯꓸꓼ ꓗꓪ ꓔꓬ ꓪ ꓗꓳ ꓡꓳ꓿ ꓕꓲ ꓗ ꓕꓲ ꓧꓪ ꓣꓳ ꓪꓽ ꓘꓴ ꓘꓶꓽ ꓔꓯ ꓪꓴ-ꓢ ꓟꓽ ꓠ ꓡꓳ꓾ ꓪꓴ-ꓢ ꓬꓲꓼ ꓟꓶ ꓔꓬ ꓡꓳ ꓐꓰ ꓣꓳ ꓠꓲꓹ ꓟ ꓠꓯꓸꓼ ꓗꓪ ꓓꓵꓽ ꓙꓽ ꓟꓬꓽ ꓗꓪ ꓡꓳ꓿ ꓖꓳ ꓡꓱ ꓥ ꓟꓲ ꓠꓲꓹ ꓟ ꓢꓸ ꓟꓽ ꓛꓵ꓿ ꓠꓬꓲꓸ ꓠꓬꓲ ꓝꓲ ꓓꓴ ꓞꓲ ꓠꓬꓲꓽ ꓣꓳ ꓟ ꓠꓬ ꓢꓲ ꓒꓽ ꓬꓰ-ꓢꓴ ꓬꓲ ꓪꓽ ꓐꓰ ꓕꓲ ꓡꓰ ꓔꓬ ꓟ ꓔꓬ ꓕꓯ ꓥ ꓟꓲ ꓙꓳꓺ ꓠꓬꓲ ꓘꓴꓻ ꓠꓬꓲ ꓗ ꓟ ꓐꓰ ꓕꓲ ꓡꓰ ꓣꓳ ꓥ ꓟꓲ ꓣꓳ ꓠꓲꓹ ꓢꓸ ꓟꓬ ꓢꓸ ꓕꓯ ꓠꓲꓹ ꓢꓸ ꓟꓬ ꓢꓸ ꓟ ꓔꓳꓹ ꓜꓳꓽ ꓕꓯ ꓕꓱ ꓡꓱ ꓐꓰ ꓟꓽ ꓗ ꓗꓹ ꓐꓰ ꓪꓴ-ꓢ ꓠꓬ ꓣꓳ ꓐꓰ ꓕꓲ ꓡꓰ ꓔꓬ ꓡꓳ ꓐꓰ ꓟ ꓓꓵꓽ ꓙꓽ ꓔ ꓢꓲ ꓠꓬꓲ ꓣꓳ ꓤꓲ ꓔꓯ ꓧꓹ ꓟ ꓜꓲꓻ ꓟ ꓪꓴ-ꓢ ꓖꓶ ꓗꓪ ꓟ ꓢꓷꓸ ꓔ ꓢꓲ ꓠꓬꓲ ꓙꓵꓻ ꓔ ꓢꓲ ꓠꓬꓲ ꓞꓳ ꓙꓳ ꓬꓲ ꓡꓯ ꓐꓰ ꓪꓴ-ꓢ ꓟꓸ ꓟꓲ ꓑꓶꓽ ꓗꓪ ꓠꓲꓹ ꓟꓯꓼ ꓣꓳ ꓔꓯ ꓟꓸ ꓖꓶ ꓡ ꓔꓬ ꓟ ꓥ ꓡꓳ꓿